ꓮ ꓪꓴꓽ ꓬꓰ ꓡꓲ ꓢꓴ ꓢꓰꓽ ꓔꓯ ꓠꓻ ꓡꓳꓹ ꓢꓰꓽ ꓗꓷ ꓔꓬ ꓢꓴ ꓠꓲꓹ ꓠꓴ ꓟ ꓬꓲꓼ ꓤ ꓤ ꓪꓴꓸ ꓮꓽ ꓙꓵ ꓢꓴ ꓧꓪ ꓧꓪ ꓥ ꓡ꓿ ꓠꓴ ꓪꓴꓽ ꓠꓹ ꓟ ꓫꓵꓽ ꓫꓬ ꓕꓳ ꓶ ꓢꓲ ꓠꓬ ꓡꓴꓽ ꓘꓹ ꓕꓳ ꓶ 18 ꓕꓱ 15 ꓝꓲꓸ ꓗꓪ ꓐꓰ 43 ꓝꓲꓸ ꓗꓪ ꓛꓲ ꓪꓯꓼ ꓥꓳ꓿ ꓬꓰ-ꓢꓴ ꓠꓬ ꓙꓱ-ꓡꓲ-ꓘꓴ ꓡꓴ ꓒꓱ ꓗꓪ ꓠꓶꓽ ꓡ ꓕꓯ ꓟꓬ ꓔꓶꓸ ꓕꓲ ꓣꓳ ꓠꓬ ꓙ ꓖꓴ ꓘꓶꓽ ꓗꓪ ꓠꓬꓲꓸ ꓠꓸ ꓢꓲ ꓤ ꓓꓰꓽ ꓔꓬ ꓡꓳ꓿ ꓢꓳ ꓣꓴ ꓗꓳꓸ ꓙꓰ ꓔꓬ ꓟ ꓔꓯ ꓬꓲ ꓑ ꓙꓽ ꓠꓬ ꓕꓱ ꓟ ꓮꓸ ꓫꓵ ꓥ ꓡ ꓐꓰ ꓠꓽ ꓠꓬ ꓡꓳ꓿ ꓬꓲ ꓪꓽ ꓡꓰ ꓠꓸ-ꓢ-ꓡꓱ ꓢꓴ ꓬꓰ-ꓢꓴ ꓗꓳꓸ ꓙꓰ ꓔꓬ ꓡꓳ ꓐꓯ ꓗꓷ ꓗꓷ ꓠꓬ ꓬꓲ ꓘꓴ ꓔꓴ ꓡ ꓢꓲ ꓓꓽ ꓪꓴꓸ ꓞꓲ ꓤ ꓡꓰ ꓤ ꓬꓰ-ꓢꓴ ꓥꓪ ꓔꓯ ꓫꓱꓹ ꓤ ꓤ ꓡꓰ ꓐꓯˍ ꓡꓳ꓿ ꓬꓲ ꓟꓲ ꓕꓯꓽ ꓢꓲ ꓗꓪ ꓙꓰ ꓔꓬ ꓢꓴ ꓡꓰ ꓗꓴ ꓡꓱ ꓟꓽ ꓘꓴ ꓠꓹ ꓟ ꓬꓲ ꓔꓯ ꓕꓻ ꓬꓲ ꓟꓲ ꓬꓲ ꓠꓬ ꓪꓽ ꓤꓲ ꓘꓴ ꓢꓲ ꓓꓽ ꓪꓴꓸ ꓞꓲ ꓤ ꓡꓰ ꓤꓳ ꓥꓪ ꓔꓯ ꓫꓱꓹ ꓤ ꓤ ꓡꓰ ꓐꓯˍ ꓡꓳ꓿ ꓖꓳ ꓕꓯ ꓬꓰ-ꓢꓴ ꓦꓰꓼ ꓡꓰ ꓢꓲ ꓬꓲ ꓔꓯ ꓬꓲ ꓔꓬ ꓗꓪ ꓧꓳꓽ ꓡ ꓠꓹ ꓟ ꓕꓴ ꓪꓽ ꓖꓶˍ ꓡꓳ꓿ ꓬꓲ ꓞꓲ ꓡ ꓠꓬ ꓬꓲ ꓔꓯ ꓠꓴ ꓐꓱ ꓶ ꓥꓪ ꓔꓯ ꓮꓸ ꓫꓵ ꓬꓲ ꓖꓶ ꓢꓲ ꓠꓲꓹ ꓫꓵˍ ꓡ ꓐꓰ ꓠꓽ ꓠꓬ ꓡꓳ꓿ ꓬꓲ ꓡꓰ ꓢꓲ ꓒꓽꓳ ꓥꓪ ꓠꓬꓲ ꓟꓳꓻ ꓡ ꓠꓲꓹ ꓫꓵˍ ꓡꓳ ꓐꓰ ꓒꓳꓹ ꓖꓶˍ ꓡꓳ꓿ ꓬꓰ-ꓢꓴ ꓡꓰ ꓬꓲ ꓔꓯ ꓠꓴ ꓠꓬꓲ ꓟꓳꓻ ꓡ ꓢꓲ ꓠꓴ ꓙꓵꓻ ꓠꓲꓹ ꓡꓰ ꓠꓴ ꓔꓯ ꓓꓻ ꓡꓰ ꓢꓴ ꓐꓯ ꓖꓶˍ ꓡꓳ꓿ ꓖꓴ ꓡꓲ ꓠꓬ ꓢꓯꓼ ꓐꓰ ꓬꓲ ꓠꓬꓲ ꓟꓳꓻ ꓡ ꓢꓲ ꓬꓰ-ꓢꓴ ꓔꓯ ꓞꓳ ꓙꓰ ꓢꓲ ꓞꓳ ꓞꓳ ꓙꓰ ꓢꓲ ꓞꓳ ꓙꓰ ꓢꓲ ꓠꓬꓲ ꓪꓴ-ꓢ ꓔꓯ ꓟꓲ ꓓꓳꓽ ꓖꓶˍ ꓡꓳ꓿ ꓖꓳ ꓟ ꓔꓯ ꓢꓳ ꓣꓴ ꓟꓳꓻ ꓗꓷ ꓠꓬ ꓬꓲ ꓪꓽ ꓬꓲ ꓟꓲ ꓪꓴ-ꓢ ꓔꓯ ꓫꓱꓹ ꓖꓶˍ ꓡꓳ꓿ ꓮ ꓟꓶ ꓵ ꓗꓷ ꓟ ꓠꓬ ꓪꓴ-ꓢ ꓶꓼ ꓓꓳ ꓫꓱꓹ ꓓꓳ ꓗꓪ ꓐꓰ ꓥ ꓡꓳ꓿